ꓧꓪꓸ ꓬꓲꓼ ꓤ ꓠꓬꓲ ꓤ ꓐꓴ꓿ ꓬꓳ-ꓦ ꓕꓳ ꓶ 9 ꓕꓱ 1 ꓝꓲꓸ ꓗꓪ ꓐꓰ 41 ꓝꓲꓸ ꓗꓪ ꓣꓳ ꓮꓸ ꓫꓵ ꓟꓳꓻ ꓡ ꓐꓰ ꓐꓯ ꓠꓬ ꓢꓲ ꓒꓽ ꓬꓰ-ꓢꓴ ꓠꓬ ꓟꓬ ꓔꓶ ꓢꓴ ꓕꓲ ꓣꓳ ꓔꓯ ꓟꓶꓽ ꓶꓻ ꓔꓲꓸ ꓧꓳꓽ ꓢꓲ ꓠꓬꓲ ꓟꓬ ꓢꓶꓽ ꓠꓬꓲ ꓟꓳꓻ ꓡ ꓝꓲˍ ꓟ ꓚꓱꓹ ꓔꓯ ꓣꓳ ꓡꓳꓸ ꓟꓳꓻ ꓡꓳ꓿ ꓬꓲ ꓝꓲ ꓓꓴ ꓐꓴ ꓡꓰ ꓬꓲ ꓔꓯ ꓢꓲ ꓒꓽꓳ ꓡ ꓞꓳ ꓕꓲ ꓣꓳ ꓦꓵꓻ ꓕꓯ ꓡꓰ ꓟꓬ ꓢꓶꓽ ꓠꓬꓲ ꓟꓳꓽ ꓟꓳꓻ ꓟ ꓠꓬ ꓬꓲ ꓝꓲꓸ ꓛꓬ ꓝꓴꓲ ꓥ ꓡ ꓟꓽ ꓥ ꓠꓬ ꓬꓲ ꓮꓽ ꓐꓽˍ ꓟ ꓬꓰ ꓗꓷ ꓟ ꓝꓴꓲ ꓑꓶꓸ ꓓꓴ ꓥ ꓡ ꓐꓰ ꓢꓲ ꓒꓽ ꓬꓰ-ꓢꓴ ꓔꓯ ꓠ ꓠꓬꓲˍ ꓡꓳ꓿ ꓢꓲ ꓒꓽ ꓬꓰ-ꓢꓴ ꓡꓰ ꓬꓲ ꓝꓲꓸ ꓛꓬ ꓝꓴꓲ ꓗꓪ ꓐꓰ ꓥ ꓟꓲ ꓟꓽ ꓥ꓾ ꓬꓲ ꓮꓽ ꓐꓽˍ ꓟ ꓝꓴꓲ ꓗꓪ ꓐꓰ ꓥ ꓟꓲ ꓟꓽ ꓥ꓾ ꓪꓴ-ꓢ ꓬꓲ ꓟꓬꓱ ꓓꓳꓽ ꓓꓳ ꓠꓹ ꓟ ꓥ ꓡꓳ ꓐꓰ ꓐꓯ ꓖꓶˍ ꓡꓳ꓿ ꓖꓳ ꓕꓯ ꓢꓲ ꓒꓽ ꓬꓰ-ꓢꓴ ꓠꓬ ꓟꓶꓽ ꓶꓻ ꓔꓲꓸ ꓢꓲ ꓠꓬꓲ ꓟꓬ ꓢꓶꓽ ꓠꓬꓲ ꓟꓳꓽ ꓟꓳꓻ ꓢꓴ ꓟꓬ ꓔꓶ ꓢꓴ ꓖꓳ ꓕꓲ ꓣꓳ ꓬꓲ ꓟꓬ ꓢꓶꓽ ꓗꓪ ꓟꓶꓽ ꓶꓻ ꓡꓰ ꓟꓲ ꓖꓶ ꓢꓲ ꓠꓬꓲ ꓦꓰꓼ ꓖꓶ ꓢꓲ ꓠꓬꓲ ꓓꓻ ꓡꓰ ꓝꓲˍ ꓟ ꓚꓱꓹ ꓥ ꓡꓳ꓿ ꓟꓬ ꓔꓶ ꓢꓴ ꓖꓳ ꓕꓲ ꓣꓳ ꓟ ꓠꓬ ꓬꓲ ꓠꓬ ꓟꓬ ꓔꓶ ꓢꓴ ꓥ ꓟ ꓑꓶꓸ ꓓꓴ ꓪꓽ ꓘꓴ ꓦꓲ ꓘꓳꓽ ꓗꓪ ꓓꓵꓽ ꓙꓰ ꓟꓽ ꓓ꓿ ꓮ ꓡꓲ ꓔ ꓥꓯꓼ ꓐꓯ ꓠꓬ ꓒ-ꓡꓲ-ꓢꓷ ꓐꓴ ꓙꓴꓽ ꓗ ꓟꓸ ꓒ ꓐꓴ ꓠꓬ ꓕꓱ ꓡꓱ ꓫꓱꓽ ꓟꓽ ꓜꓲ ꓟꓽ ꓐꓲ ꓟ ꓞꓳ ꓢꓳꓸ ꓡ ꓢꓳꓸ ꓢꓴ ꓟꓬ ꓢꓶꓽ ꓠꓬꓲ ꓟꓳꓽ ꓟꓳꓻ ꓢꓴ ꓔꓯ ꓠꓬ ꓪꓽ ꓘꓴ ꓦꓲ ꓘꓳꓽ ꓗꓪ ꓟꓽ ꓖꓶ ꓓꓵꓽ ꓬꓰ ꓟ ꓥ ꓡꓳ꓿ ꓖꓳ ꓡꓱ ꓠꓬꓲ ꓟꓬ ꓢꓶꓽ ꓠꓬꓲ ꓟꓳꓽ ꓟꓳꓻ ꓟ ꓖꓳ ꓕꓲ ꓣꓳ ꓠꓬ ꓟꓬ ꓢꓶꓽ ꓠꓬꓲ ꓟꓳꓻ ꓡ ꓢꓲ ꓠꓬꓲ ꓪꓽ ꓘꓴ ꓦꓲ ꓗꓪ ꓓꓵꓽ ꓙꓰˍ ꓕꓯ ꓒ-ꓡꓲ-ꓢꓷ ꓐꓴ ꓮꓽ ꓟꓬꓹ ꓠꓬ ꓬꓲ ꓔꓯ ꓠ ꓠꓬꓲ ꓘꓶꓽ ꓮꓽ ꓟꓬꓹ ꓠ ꓠꓬꓲˍ ꓡꓳ꓿ ꓠꓴ ꓠꓬ ꓮ ꓡꓲ ꓐꓰ ꓟꓬ ꓢꓶꓽ ꓠꓬꓲ ꓟꓳꓻ ꓡ ꓡ꓾ ꓠꓴ ꓔꓯ ꓮꓽ ꓟ ꓫꓬꓹ ꓖꓶ ꓡ ꓡ꓾ ꓮ ꓡꓲ ꓫꓵꓽ ꓥ ꓡ ꓐꓰ ꓬꓲ ꓔꓯ ꓠ ꓠꓬꓲˍ ꓡꓳ꓿ ꓬꓲ ꓡꓰ ꓬꓲ ꓔꓯ ꓠ ꓫꓬꓹ ꓖꓶ ꓢꓴ ꓖꓳ ꓕꓲ ꓣꓳ ꓟ ꓮꓽ ꓟ ꓥ ꓡ ꓐꓯ ꓟ ꓬꓲ ꓟꓽ ꓢꓷꓸ꓿ ꓢꓲ ꓒꓽ ꓬꓰ-ꓢꓴ ꓥ ꓟ ꓬꓲ ꓟꓽ ꓢꓷꓸ꓿ ꓖꓳ ꓡꓱ ꓥ ꓟꓲ ꓬꓲ ꓢꓷꓸˍ ꓟ ꓠꓬꓲ ꓬꓲ ꓒꓬꓱꓽ ꓟꓳꓽ ꓡ ꓕꓯ ꓡꓰ ꓬꓲ ꓠꓬ ꓟꓬ ꓢꓶꓽ ꓠꓬꓲ ꓟꓳꓽ ꓟꓳꓻ ꓖꓳ ꓕꓲ ꓣꓳ ꓥ ꓡꓳ ꓐꓰ ꓐꓯ ꓖꓶˍ ꓡꓳ꓿ ꓒ-ꓡꓲ-ꓢꓷ ꓐꓴ ꓠꓬ ꓙꓲ ꓙꓲ ꓬꓲ ꓔꓯ ꓠ ꓠꓬꓲˍ ꓡꓳ꓿ ꓠꓴ ꓔꓯ ꓠ ꓫꓬꓹ ꓖꓶ ꓢꓴ ꓠꓬ ꓮꓽ ꓟ ꓥ ꓡ꓿ ꓝꓴꓲ ꓙꓳ ꓢꓴ ꓔꓯ ꓠꓬ ꓪꓴ-ꓢ ꓟꓽ ꓠ ꓡꓳ꓿ ꓠꓴ ꓔꓯ ꓟ ꓠꓬ ꓪꓴ-ꓢ ꓗꓪ ꓐꓰ ꓟꓽ ꓥ ꓐꓰ ꓐꓯ ꓖꓶˍ ꓡꓳ꓿ ꓖꓳ ꓕꓯ ꓟꓬ ꓔꓶ ꓢꓴ ꓖꓳ ꓕꓲ ꓣꓳ ꓟ ꓠꓬ ꓬꓲ ꓠꓬ ꓝꓴꓲ ꓙꓳ ꓢꓴ ꓥ ꓟꓽ ꓥ ꓥꓪ ꓟꓽ ꓢꓷꓸ꓾ ꓥꓪ ꓢꓷꓸ ꓟ ꓠꓬ ꓥꓪ ꓟꓬ ꓢꓶꓽ ꓓꓻ ꓡꓰ ꓟ ꓡꓰ ꓥꓪ ꓢꓷꓸ ꓡꓳ ꓐꓰ ꓐꓯ ꓖꓶˍ ꓡꓳ꓿ ꓬꓲꓼ ꓤ ꓠꓬꓲ ꓤ ꓐꓴꓳ꓾ ꓟꓸ ꓟꓲ ꓕꓱ ꓟ ꓗꓪ ꓐꓰ ꓮ ꓟꓶ ꓡꓲ ꓠꓽ ꓕꓲ ꓠꓽ ꓙ ꓝꓲꓸ ꓧꓪꓽ ꓝꓲꓸ ꓦꓬꓼ ꓠꓬꓲ ꓗꓪ ꓣꓳꓽ ꓐ ꓙꓽˍ ꓟ ꓠꓬ ꓮꓸ ꓫꓵ ꓑꓶꓸ ꓓꓴ ꓥ ꓡ ꓐꓰ ꓐꓯ ꓠꓬ ꓢꓲ ꓒꓽ ꓬꓰ-ꓢꓴ ꓠꓬ ꓠꓬꓲ ꓟꓳꓻ ꓓꓴ ꓚꓲ ꓚꓲ ꓥ ꓡꓳ ꓐꓯ ꓟ ꓬꓲ ꓪꓴꓸ ꓕꓲ ꓟ ꓣꓳ ꓔꓯ ꓐꓯ ꓟꓴ ꓖꓶ ꓠꓲꓹ ꓫꓵˍ ꓡꓳ꓿ ꓟꓬꓱꓽ ꓟꓽ ꓚꓰꓼ ꓟꓲ ꓟꓽ ꓚꓰꓼ ꓕꓯ ꓡꓰ ꓦꓵꓻ ꓗꓪ ꓚꓳꓸ ꓟꓬ ꓔꓶ ꓢꓴ ꓕꓲ ꓣꓳ ꓟꓬ ꓢꓶꓽ ꓠꓬꓲ ꓟꓳꓻ ꓡ ꓐꓯ ꓟ ꓟꓽ ꓙꓳ ꓠꓬꓲ ꓛꓱꓼ ꓟꓲ ꓟꓽ ꓒꓬꓱꓼ ꓗꓳꓸ ꓙꓰ ꓠꓬꓲ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓬꓲ ꓞꓲ ꓡ ꓕꓯ ꓟꓬ ꓢꓶꓽ ꓠꓬꓲ ꓟꓳꓽ ꓟꓳꓻ ꓢꓴ ꓔꓯ ꓟꓬ ꓢꓶꓽ ꓟꓳꓻ ꓡꓰ ꓝꓲˍ ꓡꓳ꓿ ꓠꓸ ꓑꓳ ꓟꓽ ꓐ ꓙꓽ ꓢꓴ ꓔꓯ ꓠꓸ ꓑꓳ ꓐ ꓙꓽ ꓡꓰ ꓝꓲˍ ꓡꓳ꓿ ꓞꓳ ꓫꓱ ꓔꓯ ꓥ ꓟꓲ ꓫꓸ ꓐ ꓡ ꓝꓲˍ ꓡꓳ꓿ ꓖꓳ ꓡꓱ ꓠꓬꓲ ꓬꓲ ꓠꓬ ꓮꓸ ꓫꓵˍ ꓟꓲ ꓬꓰ ꓐ ꓡ ꓢꓴ ꓥ ꓡꓳ꓿ ꓬꓲ ꓚꓲ ꓛꓬ ꓠꓬꓲ ꓟꓳꓻ ꓓꓴ ꓥ ꓡꓳ ꓐꓰ ꓣꓳ ꓔꓯ ꓐꓯ ꓟꓴ ꓖꓶ ꓓꓻˍ ꓡꓳ꓿ ꓣꓳ ꓣꓴ ꓗꓪ ꓥ ꓟꓲ ꓣꓳ ꓧꓪ ꓗꓳ ꓓꓱ ꓟꓬ ꓢꓶꓽ ꓠꓬꓲ ꓟꓳꓻ ꓓꓻˍ ꓥ ꓟꓲ ꓦꓻ ꓕꓲ ꓛꓱꓽ ꓗꓪ ꓟꓬ ꓔꓶ ꓓ ꓫꓱꓽ ꓮꓽ ꓟꓬꓹ ꓙꓳˍ ꓡꓳ꓿ ꓮ ꓡꓲ ꓔ ꓠꓬꓲ ꓣꓳ ꓦ ꓟꓬ ꓢꓶꓽ ꓟꓽ ꓒꓴ ꓓ ꓡ ꓮꓸ ꓫꓵ ꓑꓶꓸ ꓓꓴ ꓥ ꓡ ꓐꓰ ꓐꓯˍ ꓕꓯ ꓝꓴꓲ ꓑꓶꓸ ꓓꓴ ꓣꓳ ꓟꓬ ꓠꓯꓸ ꓟ ꓑꓶꓸ ꓓꓴ ꓦꓯꓸ ꓠꓲꓹ ꓙꓵꓽˍ ꓟ ꓑꓶꓸ ꓓꓴ ꓝꓮꓲ ꓮꓽ ꓘꓶꓸ ꓠꓲꓹ ꓟ ꓦꓶ ꓗꓪ ꓟ ꓠꓲꓹ ꓢꓶꓽ ꓗꓪ ꓟ ꓣꓳ ꓚꓲ ꓛꓬ ꓣꓳ ꓔꓱꓹ ꓜꓳꓽ ꓡꓰ ꓮꓽ ꓟꓳꓸ ꓟꓳꓻ ꓚ ꓔ ꓢꓲ ꓞꓳ ꓙꓳˍ ꓟ ꓔꓲ ꓡꓲ ꓫꓴꓽ ꓗꓪ ꓐꓰ ꓣꓳ ꓠꓬ spiritual blindness ꓐꓰ ꓐꓯˍ ꓟ ꓦ ꓕꓲ ꓛꓱꓽ ꓗꓪ ꓟꓬ ꓔꓶ ꓓ ꓫꓱꓽ ꓮꓽ ꓟꓬꓹ ꓧꓪ ꓙꓳˍ ꓥꓳ꓿ ꓕꓱ ꓟ ꓠꓬ ꓣꓳ ꓚꓲ ꓛꓬ ꓧꓪꓽ ꓗꓳ ꓓꓱ ꓟꓬ ꓢꓶꓽ ꓢꓲ ꓟꓽ ꓞꓲ ꓣꓳ ꓔꓯ ꓫꓸ ꓙꓵ ꓡꓰ ꓝꓲˍ ꓟ ꓥ ꓡꓳ꓿ ꓣꓳ ꓟꓬ ꓢꓶꓽ ꓠꓬꓲ ꓟꓽ ꓟꓳꓻ ꓠꓬ ꓬꓲ ꓐꓽ ꓗꓪ ꓙꓳˍ ꓟ ꓔꓯ ꓡꓰ ꓣꓳ ꓠꓬꓲ ꓟꓽ ꓟꓳꓻ ꓡꓳ꓿ ꓖꓳ ꓡꓱ ꓐꓯ ꓥ ꓟꓲ ꓣꓳ ꓦ ꓟꓬ ꓢꓶꓽ ꓠꓬꓲ ꓟꓽ ꓟꓳꓻ ꓕꓯ ꓣꓳ ꓮꓸ ꓫꓵ ꓔꓯ ꓥ ꓟꓲ ꓣꓳ ꓟꓽ ꓟꓳꓻ꓿ ꓮ ꓕꓯ ꓥ ꓟꓲ ꓠꓲꓹ ꓟ ꓫꓸ ꓓꓴ ꓫꓸ ꓘꓶꓽ ꓓꓴ ꓠꓲꓹ ꓥꓳ ꓙꓳ ꓡꓰ ꓙꓳˍ ꓥꓳ꓿ ꓮꓸ ꓫꓵ ꓑꓶꓸ ꓓꓴ ꓥ ꓡ ꓐꓯ ꓠꓬ ꓠꓯ ꓞꓲꓹ ꓟ ꓘꓴꓽ ꓠꓯꓸ ꓗꓪ ꓞꓳ ꓙꓳ ꓔꓬ ꓟ ꓑꓶꓸ ꓓꓴ ꓗꓹ ꓞꓲꓽ ꓠꓲꓹ ꓐꓯ ꓟ ꓕꓲ ꓫꓵꓽˍ ꓟꓲ ꓟꓽ ꓙꓳ꓿ ꓖꓳ ꓡꓱ ꓠꓬꓲ ꓠꓬꓲꓸ ꓠꓬꓲ ꓢꓲ ꓒꓽ ꓬꓰ-ꓢꓴ ꓠꓬ ꓬꓲ ꓣꓳ ꓔꓯ ꓟꓬ ꓢꓶꓽ ꓒꓴ ꓖꓶ ꓡ ꓔꓬ ꓡꓳ꓿ ꓣꓳ ꓧꓪꓽ ꓗꓳ ꓓꓱ ꓟꓬ ꓢꓶꓽ ꓒꓴ ꓓꓻ ꓟ ꓡꓰ ꓐꓰ ꓣꓳ ꓦ ꓟꓬ ꓢꓶꓽ ꓥ ꓟꓲ ꓒꓴ ꓖꓶ ꓠꓹ ꓟ ꓐꓱ ꓢꓲ ꓒꓽ ꓬꓰ-ꓢꓴ ꓔꓯ ꓓꓰꓽ ꓠ ꓗꓹ ꓡꓳ꓿ ꓣꓳ ꓠꓯ ꓞꓲꓹ ꓟ ꓤꓲ ꓠꓯꓸ ꓘꓴꓽ ꓗꓪ ꓠꓬ ꓐꓲ ꓜꓲꓽˍ ꓟ ꓗꓹ ꓞꓲꓽ ꓠꓲꓹ ꓐꓯ ꓟ ꓧꓪ ꓟꓶ ꓟꓽ ꓓ꓿ ꓮ ꓡꓲ ꓔ ꓥ ꓐꓰ ꓐꓯ ꓠꓬ ꓠꓯ ꓞꓲꓹ ꓟ ꓠꓬ ꓮꓸ ꓫꓵ ꓗꓹ ꓞꓲ ꓓꓴ ꓟꓽ ꓙꓳ꓿ ꓠꓯ ꓞꓲꓹ ꓟ ꓘꓴꓽ ꓠꓯꓸ ꓘꓴꓽ ꓗꓪ ꓠꓬ ꓮꓸ ꓫꓵ ꓡꓰ ꓬꓰ ꓟꓽ ꓠ꓿ ꓮ ꓕꓯ ꓥ ꓟꓲ ꓠꓲꓹ ꓢ ꓟꓽ ꓡꓰ ꓙꓳˍ ꓥꓳ꓿ ꓣꓳ ꓒꓵꓽ-ꓣꓲ ꓐꓰ ꓐꓯ ꓟ ꓐꓱ ꓓꓴꓽ ꓗꓪ ꓐꓱ ꓢꓴ ꓔꓯ ꓠꓬ ꓠꓯ ꓞꓲꓹ ꓟ ꓗꓪ ꓔꓬ ꓚꓲˍ ꓟ ꓬꓲ ꓪꓽ ꓘꓶꓸ ꓙꓳˍ ꓡꓳ꓿ ꓮꓸ ꓫꓵ ꓑꓶꓸ ꓓꓴ ꓥ ꓡ ꓐꓯ ꓠꓬ ꓮꓸ ꓫꓵ ꓔꓯ ꓡꓰ ꓟꓳꓻ ꓟꓽ ꓓ ꓓ ꓐꓰ ꓬꓲ ꓠꓽ ꓢꓴ ꓕꓱ ꓡꓰ ꓐꓰ ꓗ ꓘꓶꓽ ꓚꓲꓸ ꓢꓲ ꓠꓬꓲ ꓔꓯ ꓦꓲ ꓗꓪ ꓔꓬ ꓚꓲˍ ꓕꓯ ꓞꓳ ꓤ ꓠꓬ ꓟꓶ ꓬꓰˍ ꓡꓳ꓾ ꓟꓯꓻ ꓬꓰˍ ꓡꓳ꓾ ꓪꓴꓸ ꓬꓰˍ ꓡꓳ꓿ ꓖꓳ ꓡꓱ ꓠꓬꓲ ꓠꓬꓲ ꓟꓳꓻ ꓓꓴ ꓪꓴꓸ ꓟꓽ ꓘꓶꓸ ꓬꓰ ꓚꓬꓹ ꓡꓳ꓿ ꓣꓳ ꓤꓲ ꓗꓪ ꓥ ꓟꓲ ꓠꓬꓲ ꓟꓳꓻ ꓓꓴ ꓙꓳ ꓠꓹ ꓟ ꓬꓰ ꓚꓬꓹ ꓡꓳ꓿ ꓣꓳ ꓠꓬ ꓟꓬꓽ ꓐꓱ ꓟꓬ ꓢꓶꓽ ꓠꓬꓲ ꓟꓳꓻ ꓟ ꓔꓯ ꓡꓰ ꓠꓲꓹ ꓘꓪ ꓫꓵ ꓔꓬ ꓗꓪ ꓡꓳ꓿ ꓗꓹ ꓐꓯ ꓠꓬ ꓣꓳ ꓠꓲꓹ ꓟ ꓟꓬ ꓢꓶꓽ ꓒꓴ ꓠꓹ ꓟ ꓣꓳ ꓠꓲꓹ ꓟ ꓟꓬ ꓢꓶꓽ ꓮ ꓕꓯ ꓥ ꓟꓲ ꓒꓴ ꓗꓴꓸ ꓓꓻ ꓟ ꓢꓲ ꓒꓽ ꓬꓰ-ꓢꓴ ꓔꓯ ꓓꓰꓽ ꓠ ꓗꓹ ꓡꓳ꓿ ꓝꓮꓲ ꓟꓸ ꓟꓲ ꓕꓳ ꓶ ꓔꓯ ꓣꓳ ꓡꓳꓸ ꓠꓬꓲˍ ꓕꓯ ꓮꓽ ꓢꓳ ꓑ ꓟꓬ ꓔꓶ ꓒ ꓖꓳ ꓕꓲ ꓣꓳ ꓟ ꓠꓬ ꓬꓲ ꓟꓬ ꓢꓶꓽ ꓠꓬꓲ ꓟꓳꓻ ꓡ ꓕꓯ ꓬꓲ ꓔꓯ ꓒ-ꓡꓲ-ꓢꓲ ꓐꓴ ꓙꓱꓽ ꓗ ꓟꓸ ꓒ ꓐꓴ ꓕꓳ ꓶ ꓐꓳ ꓒ ꓐꓴ ꓬꓲ ꓔꓯ ꓤꓹ ꓠꓬꓲ ꓡ ꓡꓳ꓿ ꓟꓸ ꓟ ꓣꓳ ꓡꓳꓸ ꓟꓳˍ ꓡꓳ꓿ ꓬꓲ ꓠꓬ ꓬꓲ ꓠꓬꓲ ꓟꓳꓻ ꓓꓴ ꓟꓶ ꓡꓰ ꓟ ꓑꓶꓸ ꓓꓴ ꓬꓲ ꓪꓽ ꓜꓴ ꓠꓲꓹ ꓘꓪ ꓟꓽ ꓫꓵ ꓠꓲꓹ ꓢꓲꓼˍ ꓡꓳ꓿ ꓮꓸ ꓫꓵ ꓑꓶꓸ ꓓꓴ ꓠꓬꓲ ꓟꓳꓻ ꓡ ꓡ ꓐꓰ ꓬꓲ ꓔꓯ ꓐꓯ ꓖꓶˍ ꓡꓳ꓿ ꓕꓱ ꓟ ꓠꓬ ꓓꓵꓽ ꓙꓽ ꓠꓬꓲ ꓓꓴ ꓥ ꓡꓳ꓿ ꓬꓲ ꓠꓬ ꓖꓳ ꓡꓱ ꓟꓬ ꓢꓶꓽ ꓠꓬꓲ ꓟꓳꓻ ꓡ ꓟ ꓑꓶꓸ ꓓꓴ ꓗꓹ ꓞꓲꓼ ꓔꓬ ꓕꓯ ꓬꓲ ꓔꓯ ꓢꓴ ꓡꓰ ꓕꓱ ꓡꓱ ꓕꓼ ꓟ ꓑꓱꓹˍ ꓟ ꓟꓳꓻ ꓡꓰ ꓕꓯ ꓬꓲ ꓠꓬ ꓠꓲꓹ ꓟ ꓟꓽ ꓙ꓿ ꓮꓽ ꓠꓱ ꓬꓲ ꓫꓸ ꓙꓵ ꓗꓳꓸ ꓡ ꓟ ꓠꓯ ꓞꓲꓹ ꓟ ꓤꓲ ꓗꓪ ꓔꓬ ꓟ ꓐꓰ ꓮꓸ ꓮ ꓟꓶ ꓬꓲ ꓟꓬ ꓢꓲꓽ ꓒꓴ ꓡ ꓢꓲ ꓠꓬꓲ ꓬꓲ ꓔꓯ ꓢꓴ ꓡꓰ ꓓꓶꓽ ꓡ ꓔꓲꓸ ꓡ ꓐꓯ ꓡ ꓟ ꓠꓬ ꓮꓸ ꓫꓵ ꓟꓽ ꓥ ꓐꓯ ꓟ ꓬꓲ ꓢꓷꓸ ꓡꓳ꓿ ꓠꓯ ꓞꓹ ꓟ ꓘꓴꓽ ꓠꓯꓸ ꓘꓴꓽ ꓗꓪ ꓡ ꓟ ꓑꓶꓸ ꓓꓴ ꓠꓬꓲ ꓟꓳꓻ ꓓꓴ ꓗꓪ ꓮꓸ ꓫꓵ ꓔꓯ ꓥ ꓟꓲ ꓬꓲ ꓟꓳꓻ ꓘꓴꓽ ꓡꓰꓳ꓿ ꓬꓲ ꓠꓬ ꓟꓽ ꓜꓳ꓿ ꓖꓳ ꓡꓱ ꓠꓬꓲ ꓥꓳꓽ ꓙꓱ ꓕꓲ ꓟ ꓙꓳˍ ꓡꓳ꓿ ꓕꓲ ꓐꓱ ꓙꓳˍ ꓟ ꓠꓬ ꓬꓲ ꓪꓽ ꓔꓯ ꓙꓳˍ ꓟ ꓮꓸ ꓔꓳꓸ ꓟ ꓪ ꓜꓲ ꓡꓬꓽ ꓠꓯꓹ ꓟ ꓐꓱ ꓶ ꓠꓱꓸ ꓐꓯꓼ ꓢꓴ ꓠꓬꓲ ꓔ ꓟ ꓚꓰ ꓔ ꓟ ꓮꓸ ꓔꓳꓸ ꓔꓯ ꓟꓬꓱ ꓫꓵꓽ ꓗꓸ ꓡꓳ ꓐꓰ ꓐꓯ ꓘꓶꓽ ꓙꓳˍ ꓡꓳ꓿ ꓠꓬꓲꓸ ꓠꓬꓲ ꓥꓳꓽ ꓙꓱ ꓕꓲ ꓟ ꓐꓰ ꓕꓲ ꓡꓰ ꓒ-ꓡꓲ-ꓢꓷ ꓐꓴ ꓠꓬ ꓟꓬ ꓔꓶ ꓢꓴ ꓖꓳ ꓓꓱ ꓢꓴ ꓔꓯ ꓬꓰ ꓔꓬ ꓟ ꓥ ꓡꓳ꓿ ꓥ ꓡꓳ꓿ ꓬꓲꓼ ꓤ ꓠꓬꓲ ꓤ ꓐꓴ ꓣꓳ ꓤꓲ ꓗꓪ ꓥ ꓟꓲ ꓢꓲ ꓒꓽ ꓬꓰ-ꓢꓴ ꓔꓯ ꓣꓳ ꓘꓳ ꓣꓴ ꓗꓷ ꓗꓸ ꓠꓯꓸ ꓢꓲ ꓒꓽ ꓬꓰ-ꓢꓴ ꓗꓪ ꓐꓰ ꓣꓳ ꓟꓬ ꓢꓲꓽ ꓠꓬꓲ ꓟꓳꓻ ꓡ ꓗꓷ ꓗꓸ ꓠꓯꓸ ꓣꓳ ꓔꓯ ꓕꓱ ꓡꓱ ꓐꓯ ꓢꓴ ꓟꓲ ꓮ ꓟꓬꓹ ꓙꓳˍ ꓥꓳ꓿ ꓬꓲ ꓪꓽ ꓠꓬꓲ ꓟꓳꓻ ꓓꓴ ꓪꓽ ꓜꓲ ꓡꓬꓽ ꓠꓹ ꓟ ꓬꓲ ꓪꓽ ꓪ ꓜꓲ ꓓꓻ ꓡꓳ ꓐꓰ ꓟꓴ ꓖꓶ ꓠꓹ ꓟ ꓐꓱ ꓶ ꓣꓳ ꓔꓯ ꓠꓬꓲꓸ ꓫꓵꓽ ꓟ ꓠꓬꓲꓸ ꓛꓬ ꓟ ꓣꓳ ꓔꓯ ꓑꓰꓹ ꓦꓬ ꓗꓷ ꓟ ꓕꓱ ꓡꓱ ꓫꓵꓽ ꓙꓳˍ ꓥꓳ꓿ ꓖꓳ ꓡꓱ ꓐꓯ ꓥ ꓟꓲ ꓠꓲꓹ ꓟ ꓕꓽ ꓢ ꓢꓲ ꓒꓽ ꓬꓰ-ꓢꓴ ꓔꓯ ꓟꓶ ꓔ ꓢꓴ ꓢꓲ ꓒꓽ ꓬꓰ-ꓢꓴ ꓔꓯ ꓢꓷꓸ ꓔ ꓢꓴ ꓠꓬ ꓮꓸ ꓫꓵ ꓔꓯ ꓥ ꓟꓲ ꓙꓽ ꓙꓲ ꓐꓴ ꓡ ꓡꓳ ꓐꓯ ꓟ ꓣꓳ ꓦ ꓫ ꓪꓽ ꓓꓴ ꓙꓲ ꓓꓴ ꓬꓰ ꓡꓯ꓿ ꓮ ꓡꓲ ꓔ ꓥ ꓬꓲ ꓐꓯ ꓠꓬ ꓟꓬ ꓔꓶ ꓢꓴ ꓖꓳ ꓓꓱ ꓢꓴ ꓟ ꓠꓬ ꓢꓲ ꓒꓽ ꓬꓰ-ꓢꓴ ꓔꓯ ꓢꓷꓸ ꓡꓰ ꓢꓲ ꓬꓲ ꓔꓯ ꓙꓵꓻ ꓡꓰ ꓟ ꓑꓶꓸ ꓓꓴ ꓮꓽ ꓟ ꓮꓸ ꓫꓵ ꓐꓯ ꓡ ꓥ ꓟꓲ ꓬꓲ ꓔꓯ ꓠꓬ ꓠꓬꓲꓸ ꓞꓹ ꓟꓽ ꓐ ꓡ꓾ ꓬꓲ ꓗꓹ ꓞꓲꓽ ꓠꓬꓲ ꓔꓯ ꓣꓴ ꓙꓰ ꓟꓽ ꓐ ꓡ꓿ ꓢꓲꓽ ꓫꓬ ꓕꓳ ꓶ ꓗꓪ ꓥ ꓟꓲ ꓕꓱ ꓡꓱ ꓐꓰ ꓙꓱꓻ ꓡꓳ꓿ ꓢꓲ ꓒꓽ ꓬꓰ-ꓢꓴ ꓬꓲ ꓠꓱ ꓠꓲꓹ ꓔꓯ ꓮꓸ ꓫꓵ ꓥ ꓟꓲ ꓣꓳ ꓐꓰ ꓗꓷ ꓶ ꓡꓰ ꓠꓹ ꓟ ꓐꓱ ꓶ ꓬꓰ ꓟꓽ ꓐ ꓡ ꓐꓰ ꓐꓯ ꓔ ꓡꓳ꓿ ꓗꓳ ꓡꓱ ꓠꓬꓲ ꓬꓲꓼ ꓤ ꓠꓬꓲ ꓤ ꓐꓴ ꓣꓳ ꓦ ꓘꓴꓽ ꓠꓯꓸ ꓘꓴꓽ ꓗꓪ ꓣꓳ ꓦ ꓟꓬ ꓢꓲꓽ ꓒꓴ ꓗꓴꓸ ꓠꓹ ꓟ ꓢꓲ ꓒꓽ ꓬꓰ-ꓢꓴ ꓔꓯ ꓬꓲ ꓔꓬ ꓖꓴ ꓖꓶ ꓢꓲ ꓠꓬꓲ ꓢꓲ ꓒꓽ ꓬꓰ-ꓢꓴ ꓔꓯ ꓣꓳ ꓘꓳ ꓣꓴ ꓟꓶˍ ꓕꓯ ꓢꓲ ꓒꓽ ꓬꓰ-ꓢꓴ ꓐꓰ ꓕꓲ ꓡꓰꓹꓼ ꓞꓳ ꓙꓳ ꓢꓲ ꓢꓲ ꓒꓽ ꓬꓰ-ꓢꓴ ꓠꓬꓲ ꓟꓳꓻ ꓓꓴ ꓖꓳ ꓕꓲ ꓣꓳ ꓐꓱ ꓶ ꓣꓳ ꓢꓲ ꓙ ꓟꓳ ꓙ ꓠꓹ ꓟ ꓣꓳ ꓤꓲ ꓗꓪ ꓫꓬꓼ ꓕꓱ ꓙꓰ ꓡꓯ꓿ ꓢꓲ ꓒꓽ ꓬꓰ-ꓢꓴ ꓣꓳ ꓔꓯ ꓖꓶˍ ꓟ ꓠꓬꓲ ꓟꓳꓻ ꓓꓴ ꓕꓱ ꓟ ꓠꓬ ꓣꓳ ꓠꓯꓸ ꓘꓴꓽ ꓗꓪ ꓡꓰ ꓟꓽ ꓢ ꓔ ꓔ ꓐꓰ ꓠꓱꓸ ꓐꓯꓼ ꓢꓴ ꓔꓯ ꓥ ꓟꓲ ꓖꓶ ꓐ ꓡ ꓠꓹ ꓟ ꓢꓲ ꓒꓽ ꓬꓰ-ꓢꓴ ꓠꓬ ꓚꓵ ꓚꓵ ꓮ ꓟꓶ ꓫꓸ ꓓꓻ ꓟ ꓪꓴ-ꓢ ꓪꓽ ꓠꓬꓲˍ ꓟ ꓪꓴ-ꓢ ꓥꓳ ꓐꓯˍ ꓟ ꓔꓯ ꓣꓳ ꓟꓳꓼ ꓠꓷꓹ ꓘꓶꓽ ꓗꓪ ꓐꓰ ꓥ ꓟꓲ ꓣꓳ ꓣꓱꓽ ꓬꓰˍ ꓟ ꓗꓪ ꓐꓰ ꓥ ꓟꓲ ꓢꓷꓸ ꓙ ꓟꓳ ꓙ ꓠꓹ ꓟ ꓐꓱ ꓶ ꓫꓬꓼ ꓕꓱ ꓙꓰ ꓡꓯ ꓢ ꓟꓳ꓿